ᐊᐃᓴᒃ ᐃᕐᖓᐅᖑᕗᖓ ᐃᒡᓗᓕᖕᒥᐅᑕᐅᓪᓗᑕ ᐃᒡᓗᓕᒃ Point-ᒦᑉᐳᖓ. ᓄᓇᓕᖕᓃᑎᑕᐃᓕᒪᓇᓱᒃᐸᒃᖢᒋᑦ ᐊᒻᒪ ᐊᖑᓇᓱᒡᕕᒋᕙᒃᑕᑦᑎᓐᓄᑦ ᖃᓂᓐᓂᖅᓴᐅᓪᓗᓂ ᓱᕉᕐᓇᙱᓪᓗᓂᓗ ᑕᒫᓂ. ᐄ, ᑕᒫᓂᓗ ᓄᓇᖃᖃᑦᑕᕋᑦᑕ ᖃᓂᒋᓇᓱᒡᔫᙱᓪᓗᒋᑦ. 12-ᖑᓪᓗᖓ, 12-ᓂᒃ ᐅᑭᐅᖃᓕᖅᖢᖓ ᐱᒋᐊᓪᓚᕆᓚᐅᖅᓯᒪᓪᓗᖓ. ᕿᒻᒥᓂᒃ ᑐᓂᔭᐅᔪᐊᓘᒐᒪ ᐱᒋᐊᓚᐅᖅᓯᒪᔪᖅ. 6-ᓂᒃ ᑐᓂᔭᐅᓚᐅᖅᓯᒪᓪᓗᖓ. ᐱᖓᓱᓂᒃ ᐋᒃᑯᐊᓐᓄᖕᒥ, ᐱᖓᓱᓂᓪᓗ ᔪᐊᓇᓯᒥ. ᖃᐃᑕᐅᓪᓗ ᐱᒋᐊᖁᔭᐅᓪᓗᖓ ᑐᓂᔭᐅᓚᐅᖅᓯᒪᓪᓗᖓ. ᓴᕐᓛᖃᑦᑕᖅᑐᐊᓘᒻᒪᑕ ᑕᕝᕙ ᐅᓄᖅᓯᓪᓗᑎᒃ ᒫᓐᓇ 16-ᖑᓕᖅᖢᑎᒃ. ᐄ, ᖃᑕᙳᑎᒋᐸᓗᐃᓐᓇᐃ ᐆᒪᙵᑦ ᓂᖏᐅᕈᓗᖕᒥ ᐱᒋᐊᓚᐅᖅᓯᒪᔪᑦ. ᓂᕋ ᓄᓇᑦᑎᐊᕙ. ᑕᓴᕐᓄᑦ ᖃᓂᑎᓐᓇᓱᒃᖢᒋᑦ. ᑕᒫᓂᓪᓗᑕᓗ ᕿᖕᓂᖃᑦᑕᕋᑦᑕ ᐊᐃᕕᕐᒥ. ᕿᒥᕐᕈᑎᒃᓴᖃᐃᓐᓇᖅᐸᒃᖢᑕ ᐊᒻᒪ ᓂᕆᔭᐅᓂᐊᖅᑐᓂ. ᐄᑦᑎᐊ. ᓂᕐᔪᑎᖃᑦᑎᐊᖅᖢᓂᓘᒻᒪᑦ ᑕᒪᓐᓇ. ᓂᕆᔭᒃᓴᖃᑦᑎᐊᓲᖅ. ᓂᐅᕕᕐᕕᖕᓂᒃ dog food-ᓂᒃ ᓂᐅᕕᕈᓐᓇᙱᑦᑎᐊᕋᒪ. ᕿᒻᒥᓗ ᑐᐱᔭᕿᓐᓇ. ᓂᕐᔪᑎᐃᓐᓇᕐᓄᑦ ᕿᒥᕆᕙᒃᖢᒍ. ᖃᓄᐃᙱ, ᖁᕕᐊᓇᖅᖢᓂ ᐱᓕᕆᐊᒃᓴᑦᑎᐊᕙᖕᒥ ᐱᓕᕆᓐᓇᖅᑐᖅ. ᐃᓱᒪᒧᑦ ᐱᐅᓪᓗᓂ, ᑎᒥᒧᓗ ᐱᐅᓪᓗᓂ. ᐱᓕᕆᐊᒃᓴᑦᑎᐊᕚᓗᒃ. ᐊᖑᓇᓱᒍᑎᒋᓐᓇᖅᖢᒋᑦ. ᕿᒥᕆᔪᒪᓐᓈᓗᒃᖢᓂ ᓂᕐᔪᑎᓯᐅᑲᑕᖕᓇᖅᑐᖅ. ᐱᖓᓱᓂᒃ ᑕᒪ ᖃᐃᑦᑎᓪᓗᑎᒃ. ᑕᐃᒃᑯᐊᓕ ᐅᕙᓐᓂᖔᖅ ᐸᖅᑭᖃᑦᑕᓱᒋᓚᐅᖅᑕᒃᑲ ᓇᒧᑦ ᓯᓂᒃᑕᕆᐊᕌᖓᒪ. ᐱᖅᓯᓕᕌᖓᒥ ᑕᕝᕙ ᓇᐅᒃᑰᕐᓂᐊᕐᒪᖔᑦ ᓇᓗᓕᖅᖢᖓ. ᑕᒪ ᓇᓚᕋᐅᔭᑐᐃᓐᓇᓕᖅᖢᖓ ᐃᖏᕐᕋ ᑖᖅᓯᓪᓗᓂ. ᕿᒻᒥᒃᑲ ᓄᖅᑲᕐᒪᑕ. ᐃᖏᕐᕋᑎᒋᐊᓗᐊᕋᒃᑭᑦ ᐱᓱᒍᒪᙱᑦᑐᖅ. ᐱᓱᔫᔭ change-ᑲᓗᒃᑯᐊ. ᐊᓂᕐᕋᕈᔾᔭᐅᓐᓇ. ᖃᐅᔨᒪᔪᐊ.